ꓟ-ꓕꓲ ꯊꓳꓽ 14 ꓕꓱ 22 ꓢꓲ ꓗꓪ ꓐꓰ 36 ꓝꓲ ꓗꓪ ꓛꓲ ꓢꓲ ꓫꓬ ꓕꓳ ꓞꓲ ꓐꓰ ꓣꓳ ꓦ ꓢꓰ ꓪ ꓣꓳ ꓓꓳ ꓬꓲ ꓡꓯ꓿ ꓬꓰ-ꓢꓴ ꓡꓰ ꓞꓳ ꓜꓴ ꓔꓯ ꓬꓲ ꓙꓲ ꓢꓲ ꓔꓬ ꓔꓯ ꓬꓲ ꓠꓬ ꓞꓼ ꓐꓰ ꓛꓳ ꓒꓰ ꓐꓴ ꓔꓯ ꓡꓲ ꓗꓪ ꓓꓴ ꓡꓲ ꓝꓲ ꓢꓲ ꓬꓲ ꓪꓽ ꓔꓯ ꓦꓶ ꓕꓯ ꓖꓳ ꓐ ꓢꓲ ꓙꓲ ꓝꓲ ꓡꓳ꓿ ꓞꓳ ꓜꓴ ꓔꓯ ꓬꓲ ꓙꓲ ꓝꓲ ꓗꓸ ꓠꓯ ꓬꓲ ꓠꓽ ꓬꓲ ꓕꓲ ꓣꓳ ꓡꓰ ꓪꓽ ꓘꓴ ꓠꓹ ꓟ ꓪꓽ ꓚꓲ ꓗꓪ ꓓꓰ ꓙꓰ ꓢꓲ ꓟꓲ ꓬꓰ ꓟꓲ ꓬꓲ ꓕꓲ ꓣꓳ ꓡꓰ ꓖꓳ ꓗꓪ ꓔꓬ ꓡꓳ꓿ ꓖꓳ ꓡꓱ ꓥ ꓟꓲ ꓛꓳ ꓒꓰ ꓐꓴ ꓜꓶꓽ ꓔ ꓟ ꓡꓲ ꓠꓽ ꓬꓲ ꓡꓴ ꓐꓱ ꓘꓶꓽ ꓗꓪ ꓐꓰ ꓶꓻ ꓤ ꓖꓳ ꓞꓹ ꓕꓯ ꓟꓲ ꓦꓲ ꓙꓱꓼ ꓡ ꓢꓲ ꓬꓲ ꓡꓰ ꓟꓲ ꓡꓰ ꓡꓲ ꓔꓯ ꓶꓻ ꓡꓲ ꓝꓲ ꓡꓳ꓿ ꓠꓯꓼ ꓢ ꓙꓵ ꓐꓰ ꓛꓳ ꓙꓵ ꓠꓬꓲ ꓗꓴ ꓚ ꓗꓪ ꓬꓰ-ꓢꓴ ꓠꓬ ꓬꓲ ꓡꓴ ꓐꓱ ꓕꓯ ꓢꓲ ꓫꓱ ꓢꓲ ꓬꓲ ꓪꓽ ꓔꓬ ꓗꓪ ꓡ ꓡꓳ꓿ ꓬꓲ ꓡꓴ ꓐꓱ ꓕꓯ ꓢꓲ ꓗꓪ ꓬꓲ ꓫꓱ ꓔꓬ ꓟ ꓔꓯ ꓛꓳ ꓒꓰ ꓐꓴ ꓟꓳꓻ ꓖꓶ ꓠꓬ ꓦꓲ ꓡꓲ ꓢꓲ ꓫꓵꓻ ꓗꓴ ꓫꓵꓻ ꓦ ꓥ ꓠꓴ ꓐꓰ ꓢꓲ ꓙꓳ ꓠꓬꓲ ꓘꓴ ꓔꓴ ꓡ ꓡꓳ꓿ ꓬꓰ-ꓢꓴ ꓠꓽ ꓞꓼ ꓐꓰ ꓬꓲ ꓪꓽ ꓔꓯ ꓫꓸ ꓕꓱ ꓡ ꓢꓲ ꓠꓲꓹ ꓪꓴꓽ ꓔꓬ ꓥꓪ ꓥ ꓡꓳ ꓕꓽ ꓙꓳ ꓐꓰ ꓖꓶ ꓡꓳ꓿ ꓒꓲ-ꓕꓱ ꓡꓰ ꓬꓲ ꓔꓯ ꓒꓳꓹ ꓖꓶ ꓢꓲ ꓢꓲ ꓒꓳꓹ ꓠꓴ ꓥ ꓠꓬ ꓬꓲ ꓙꓰ ꓕꓯ ꓢꓲ ꓫꓱ ꓢꓲ ꓠꓴ ꓔꓬ ꓗꓪ ꓡ ꓠꓹ ꓟ ꓥꓪ ꓔꓯ ꓕꓵꓼ ꓪ ꓖꓶ ꓡꓰ ꓐꓯ ꓡꓳ꓿ ꓬꓰ-ꓢꓴ ꓡꓰ ꓡꓰ ꓐꓰ ꓗꓷ ꓠꓬꓲ ꓒꓲ-ꓕꓱ ꓠꓽ ꓡꓲ ꓗꓪ ꓐꓰ ꓬꓰ ꓡꓲ ꓢꓲ ꓬꓲ ꓙꓰ ꓕꓯ ꓢꓲ ꓬꓰ-ꓢꓴ ꓔꓬ ꓗꓪ ꓫꓱ ꓙꓰ ꓡꓳ꓿ ꓖꓳ ꓡꓱ ꓥ ꓟꓲ ꓟꓲ ꓦꓲ ꓓꓽ ꓟ ꓙꓱ ꓟ ꓔꓯ ꓟꓳꓻ ꓖꓶ ꓠꓬ ꓒꓲ-ꓕꓱ ꓠꓽ ꓙꓳ ꓡꓰ ꓠꓬꓲ ꓦꓵꓻ ꓡꓰ ꓐꓰ ꓗꓹ ꓢꓲ ꓢꓲ ꓒꓳꓹ ꓥꓪ ꓔꓯ ꓙꓱ ꓙ ꓡꓰ ꓐꓰ ꓘꓴ ꓡꓳ꓿ ꓬꓰ-ꓢꓴ ꓠꓬ ꓞꓼ ꓐꓰ ꓬꓲ ꓡꓰ ꓐꓰ ꓛꓲ ꓓꓳ ꓡ ꓢꓲ ꓒꓲ-ꓕꓱ ꓔꓯ ꓖꓳ ꓖꓴ ꓢꓲ ꓠꓬꓲ ꓙꓵꓻ ꓠꓲꓹ ꓣꓳ ꓢꓴ ꓮꓸ ꓫꓵ ꓪꓴꓸ ꓠꓬꓲ ꓓꓳ ꓙ ꓟꓬꓹ ꓡ ꓐꓯ ꓡꓳ꓿ ꓬꓲ ꓪꓽ ꓠꓬꓲ ꓣꓳ ꓡꓲ ꓗꓪ ꓓꓴ ꓡꓲ ꓠꓬ ꓟꓲ ꓦꓲ ꓙꓱ ꓠꓽ ꓡꓰꓳ꓿ ꓡꓲ ꓗꓪ ꓔꓬ ꓢꓴ ꓠꓬ ꓬꓲ ꓔꓯ ꓪꓴꓸ ꓓꓴ ꓕꓴ ꓢꓲ ꓠꓴ ꓠꓽ ꓚꓵ ꓚꓵ ꓪꓴ-ꓢ ꓮ ꓐꓲ ꓥꓳ ꓐꓯ ꓡꓳ꓿ ꓬꓲ ꓪꓽ ꓡꓲ ꓗꓴ ꓢꓲ ꓙꓲ ꓗꓷ ꓠꓬ ꓗꓷ ꓠꓲ ꓢ ꓡꓲ ꓟꓴ ꓗꓪ ꓛꓲ ꓬꓰ ꓡꓳ꓿ ꓖꓳ ꓗꓪ ꓔꓬ ꓢꓴ ꓪꓴ ꓬꓰ-ꓢꓴ ꓛꓲ ꓡ ꓟ ꓢꓲ ꓡꓲ ꓠꓬ ꓬꓲ ꓪꓽ ꓡꓰ ꓖꓳ ꓕꓲ ꓟꓴ ꓚꓳ ꓡꓳ ꓗꓪ ꓡ ꓞꓳ ꓝꓲ ꓩꓴ ꓖꓶ ꓢꓲ ꓠꓻ ꓢꓴ ꓒꓬꓱꓽ ꓢꓴ ꓮꓽ ꓙꓵ ꓔꓯ ꓬꓲ ꓔꓬ ꓗꓪ ꓧꓳꓽ ꓡ ꓡꓳ꓿ ꓬꓲ ꓪꓽ ꓠꓬ ꓬꓲ ꓐꓴ ꓞꓶꓽ ꓟꓶ ꓗꓪ ꓡꓰ ꓫꓱꓹ ꓠꓹ ꓟ ꓬꓲ ꓔꓯ ꓓꓰꓽ ꓢꓲ ꓖꓳ ꓡꓱ ꓫꓱꓹ ꓪ ꓠꓬ ꓮꓽ ꓙꓵ ꓓꓻ ꓡꓰ ꓡꓳ꓿ ꓠꓬꓲꓸ ꓠꓬꓲ ꓢꓲ ꓫꓬ ꓔꓳ ꓗꓪ ꓠꓬ ꓢꓲ ꓒꓽ ꓬꓰ-ꓢꓴ ꓠꓬ ꓬꓲ ꓙꓰ ꓕꓯ ꓢꓲ ꓙ ꓫꓱꓽ ꓟ ꓔꓯ ꓝꓲ ꓓꓴ ꓐꓴ ꓡꓳꓸ ꓟꓳꓻ ꓕꓯ ꓫꓵꓻ ꓘꓴꓸ ꓫꓵꓻ ꓦ ꓐꓰ ꓙꓳꓽ ꓦꓲ ꓡꓲ ꓟ ꓢꓲꓽ ꓫꓬ ꓕꓳ ꓶ ꓝꓲ ꓥ ꓡꓳ꓿ ꓟꓲꓽ ꓦꓲ ꓙꓳˍ ꓟ ꓐꓰ ꓬꓲꓻ ꓡꓰ ꓟꓲ ꓙꓳ ꓙꓳ ꓔ ꓟ ꓥ ꓟꓲ ꓬꓲ ꓪꓽ ꓔꓯ ꓟꓬ ꓠꓬꓲ ꓙꓳ ꓔꓬ ꓝꓲˍ ꓡꓳ꓿ ꓕꓱ ꓟ ꓡꓰ ꓐꓰ ꓣꓳ ꓮꓽ ꓙꓵ ꓥ ꓟꓲ ꓙꓳ ꓓꓴ ꓙꓳˍ ꓡꓳ꓿ ꓕꓲ ꓐꓱ ꓠꓬ ꓮꓽ ꓔꓳ ꓟꓽ ꓣꓱꓽ ꓬꓰˍ ꓟ ꓔꓯ ꓥ ꓟꓲ ꓙꓳ ꓔꓬ ꓡꓳ꓿ ꓟꓽ ꓒꓬꓱꓼ ꓡ ꓢꓲꓽ ꓟ ꓔꓯ ꓥ ꓟꓲ ꓙꓳ ꓔꓬ ꓡꓳ꓿ ꓙꓰ ꓫꓸ ꓔꓬ ꓟ ꓕꓱ ꓡꓱ ꓫꓵꓽ ꓔꓯ ꓠꓬ ꓪꓴ-ꓢ ꓠꓬ ꓟꓽ ꓠꓲꓹ ꓫꓵ꓿ ꓠꓴ ꓪꓽ ꓕꓽ ꓙꓳ ꓐꓰ ꓢꓲꓽ ꓫꓬ ꓕꓳ ꓶ ꓗꓪ ꓥ ꓟꓲ ꓡꓳ ꓟꓳꓻ ꓪ ꓡꓳ꓿ ꓙꓳˍ ꓟ ꓔꓯ ꓒꓳꓹ ꓠꓬ ꓙꓵꓻ ꓠꓲꓹ ꓥ ꓡꓳ꓿ ꓪꓴ-ꓢ ꓠꓬ ꓬꓲ ꓔꓯ ꓙꓵꓻ ꓬꓲ ꓔꓬ ꓡꓳ ꓕꓽ ꓙꓳ ꓐꓰ ꓐꓰ ꓢꓲ ꓮ ꓕꓯ ꓟꓲ ꓐꓰ ꓔꓬ ꓟ ꓙꓳˍ ꓡꓳ꓿ ꓬꓲ ꓠꓬ ꓣꓳ ꓠꓯꓸꓼ ꓗꓪ ꓔꓬ ꓡꓳ꓿ ꓪꓴ-ꓢ ꓔꓬ ꓡꓳ ꓐꓰ ꓠꓲꓹ ꓟ ꓗꓪ ꓗꓶ ꓔ ꓟ ꓠꓬ ꓣꓳ ꓔꓯ ꓠꓲꓹ ꓡꓰ ꓝꓲˍ ꓡꓳ꓿ ꓮꓸ ꓫꓵ ꓔꓯ ꓙꓳ ꓓꓴ ꓙꓳˍ ꓡ꓿ ꓮꓸ ꓫꓵ ꓔꓳꓹ ꓜꓳꓽ ꓡꓳ ꓥ ꓟꓲ ꓪꓴ-ꓢ ꓔꓯ ꓟꓬꓽ ꓠꓬꓲ ꓔꓱꓹ ꓔꓱꓹꓼ ꓐꓰ ꓕꓶꓻ ꓞꓹ ꓟ ꓙꓵꓻ ꓠꓲꓹ ꓐꓰ ꓙꓵꓻ ꓢꓲ ꓙ ꓫꓱꓽ ꓠꓬ ꓮꓸ ꓫꓵ ꓔꓯ ꓥ ꓟꓲ ꓗꓳ ꓙꓰ ꓐ ꓡ ꓟ ꓥ ꓡꓳ ꓐꓰ ꓠꓬꓲ ꓠꓬꓲ ꓟ ꓢꓲꓽ ꓫꓬ ꓕꓳ ꓗꓪ ꓐꓰ ꓢꓰ ꓗꓴ ꓩꓴ ꓡ ꓥꓳ꓿